ꓠꓴ ꓪꓽ ꓠꓬ ꓠ ꓠꓹ ꓥ ꓠꓲ ꓵ ꓪꓴ ꓡ ꓠꓲ ꓬꓲ ꓚꓰꓹ ꓪꓴ 35 ꓕꓱ 16 ꓝꓲ 17 ꓝꓲ ꓬꓲ ꓪꓽ ꓠꓬ ꓐꓱ-ꓕꓷ-ꓡꓲ ꓗꓪ ꓐꓰ ꓓꓵꓽ ꓓꓳ ꓙꓰ ꓢꓲ ꓯ-ꓩ-ꓕ ꓟꓵꓽ ꓗꓪ ꓐꓰ ꓮꓽ ꓘꓶꓹ ꓟꓽ ꓶˍ ꓟ ꓗꓪ ꓛꓲˍ ꓕꓯ ꓡ ꓚꓰꓼ ꓠꓬ ꓤ ꓠꓱ ꓦꓵꓻ ꓠ ꓠꓹ ꓡ ꓢꓲ ꓦꓵꓻ ꓫꓸ ꓡꓳ꓿ ꓬꓲ ꓮꓽ ꓘꓶꓹ ꓦꓵꓻ ꓫꓸ ꓔꓬ ꓕꓯ ꓤ ꓠꓱ ꓖꓳ ꓢꓴ ꓡꓰ ꓬꓲ ꓔꓯ ꓕꓽ ꓙꓳ꓿ ꓮ ꓡꓲꓳ ꓐꓯ ꓠꓬ ꓠꓴ ꓠꓽ ꓤ ꓕꓲ ꓣꓳ ꓦꓵꓻ ꓟꓶˍ ꓥꓳ ꓐꓯ ꓖꓶˍ ꓡꓳ꓿ ꓬꓲ ꓢꓯꓼ ꓟꓬ ꓞꓷꓹ ꓗꓷˍ ꓐꓰ ꓬꓰˍ ꓕꓯ ꓬꓲ ꓫꓵꓻˍ ꓕꓯ ꓬꓲ ꓡꓰ ꓤ ꓖꓳ ꓟ ꓔꓯ ꓐꓲ ꓠꓴ ꓠꓬꓲ ꓟꓲ ꓖꓶˍ ꓡꓳ꓿ ꓠꓬꓲ ꓟꓲ ꓮ ꓟ ꓦꓬꓼ ꓠꓬꓲ ꓐꓯ ꓢꓲ ꓕꓱ ꓡꓱ ꓓꓵꓽ ꓙ ꓔꓬ ꓟ ꓤ ꓟꓶ ꓠꓬꓲ ꓠꓯꓸꓼ ꓗꓪ ꓡ ꓚꓰꓼ ꓠꓬ ꓬ-ꓗꓴ ꓮꓽ ꓘꓶꓸ ꓠꓲꓹ ꓠꓵ ꓢꓴ ꓟ ꓥ ꓪ꓿ ꓕꓱ ꓡꓱ ꓥ ꓟꓲ ꓡ ꓚꓰꓼ ꓐꓲ ꓠꓴ ꓠꓬꓲ ꓦꓵꓻ ꓡ ꓕꓽ ꓢꓯꓼ ꓟꓬ ꓖꓶ ꓖꓳ ꓗꓪ ꓑ ꓩꓴ ꓪ꓾ ꓫꓵꓻ ꓖꓶ ꓖꓳ ꓗꓪ ꓫꓵꓻ ꓪ꓿ ꓕꓽ ꓫꓵꓻ ꓐꓳ꓾ ꓮ ꓡꓲ ꓖꓶ ꓠꓴ ꓤ ꓟ ꓢꓯꓸ ꓡꓺꓳ ꓐꓳ꓾ ꓦꓵꓻ ꓓꓳ ꓡꓺꓳ ꓐꓳ ꓐꓯ ꓖꓶ ꓠꓲ ꓟꓽ ꓒꓳꓹ ꓡꓺꓳ ꓙꓳ꓿ ꓖꓳ ꓡꓱ ꓠꓬꓲ ꓐꓲ ꓠꓴ ꓠꓬꓲ ꓑꓶꓸ ꓓꓴ ꓡ ꓚꓰꓼ ꓠꓬ ꓢꓯꓼ ꓟꓬ ꓑ ꓗꓷꓳ ꓐꓰ ꓢꓷꓸ ꓪ ꓓ꓿ ꓠꓬꓲꓸ ꓟꓲ ꓣꓳ ꓖꓶ ꓕꓲ ꓖ ꓕꓲ ꓣꓳ ꓠꓽ ꓠꓲ ꓮ ꓟ ꓠꓲ ꓣꓳ ꓔꓯ ꓦꓵꓻ ꓡ ꓕꓽ ꓣꓳ ꓠꓽ ꓢꓯꓸ ꓔ꓾ ꓮ ꓟ ꓠꓽ ꓣꓳ ꓔꓯ ꓦꓵꓻ ꓢꓲ ꓫꓵꓻ ꓢꓴ ꓖꓶ ꓮꓽ ꓟꓬꓹ ꓙꓳˍ ꓥ꓿ ꓕꓲ ꓗꓪ ꓡꓰ ꓕꓲ ꓖ ꓣꓳ ꓙꓳˍ ꓡꓰ ꓟꓽ ꓢꓷ꓿ ꓮ ꓡꓲ ꓔꓳꓸ ꓫꓵꓽ ꓥ꓾ ꓮ ꓟ ꓠꓬ ꓠꓴ ꓐꓰ ꓥꓪ ꓐꓱ ꓶ ꓢꓯꓼ ꓟꓬ ꓑ ꓩꓴ ꓡ ꓫꓵꓽ ꓥ ꓐꓷ ꓐꓯˍ ꓟ ꓔꓯ ꓠꓴ ꓢꓯꓸ ꓡ ꓠꓹ ꓟ ꓠꓴ ꓞꓳ ꓤ ꓕꓲ ꓣꓳ ꓒꓬꓱꓼ ꓡ ꓠꓹ ꓟ ꓐꓱ ꓟ ꓠꓽ ꓠꓲ ꓮ ꓟ ꓢꓯꓼ ꓟꓬ ꓑ ꓔ ꓥ ꓐꓯˍ ꓟ ꓔꓯ ꓕꓲ ꓘꓶꓽ ꓟ ꓥꓳ꓿ ꓠꓬꓲ ꓘꓶꓽ ꓕꓲ ꓘꓶꓽ ꓗꓪ ꓠꓽ ꓠꓲ ꓬꓳ-ꓦ 19 ꓕꓱ ꓗꓪ 19 ꓕꓱ 32 ꓝꓲꓹ 34 ꓝꓲꓸ ꓗꓪ ꓛꓲ ꓗꓪ ꓵ ꓠꓲ ꓖꓳ ꓡꓱ ꓠꓬꓲ ꓟꓯꓼ ꓒ ꓐꓴ ꓡ ꓢꓲ ꓬꓰ-ꓢꓴˍ ꓐꓰ ꓕꓲ ꓪꓺꓼ ꓕꓯ ꓔꓶꓸ ꓔ ꓟ ꓬꓲ ꓪꓴꓸ ꓕꓲ ꓣꓳ ꓟ ꓐꓰ ꓠꓬꓲꓽ ꓣꓳ ꓕꓲ ꓣꓳ ꓟ ꓛꓲ ꓒꓯꓹ ꓲ ꓘꓳꓹ ꓗꓷˍ ꓡꓳ꓿ ꓖꓳ ꓡꓱ ꓥ ꓟꓲ ꓬꓲ ꓪꓽ ꓬꓰ-ꓢꓴ ꓔꓯ ꓚꓳ ꓛꓲ ꓡ ꓢꓲ ꓬꓲ ꓫꓵꓻ ꓗꓷˍ ꓟ ꓔꓯ ꓟꓳꓻ ꓗꓷˍ ꓠꓬ ꓬꓲ ꓛꓲ ꓒꓯꓹ ꓟꓽ ꓲ ꓘꓳꓹ ꓗꓷ꓿ ꓖꓳ ꓡꓱ ꓥ ꓟꓲ ꓟꓯꓼ ꓒ ꓕꓲ ꓣꓳ ꓡꓰ ꓐꓽ ꓥꓶꓹ ꓡꓰ ꓬꓲ ꓙꓳꓽ ꓐꓬ ꓗꓪ ꓗꓸ ꓗꓷˍ ꓠꓬ ꓫꓵꓽˍ ꓐꓰ ꓬꓰ ꓙꓬ ꓐꓱ ꓓꓳ ꓡ ꓡꓳ꓿ ꓞꓳ ꓤ ꓢꓯꓼ ꓟꓬ ꓚꓬꓴ ꓠꓹ ꓟ ꓠꓬ ꓫꓵꓽ ꓬꓰ ꓙꓬ ꓥ ꓡꓳ꓿ ꓮ ꓡꓲ ꓐꓰ ꓢꓲ ꓥ ꓡ ꓣꓳ ꓔꓯ ꓦꓵꓻ ꓡ ꓕꓽ ꓥ ꓟꓲ ꓮ ꓟ ꓬꓲꓻ ꓙꓬ ꓧꓳꓸ ꓗꓷ ꓬꓲꓻ ꓙꓬ ꓥ ꓡ ꓤ ꓠꓱ ꓦꓵꓻ ꓕꓽ ꓠꓬꓲ ꓖꓶ ꓟꓽ ꓠꓬꓲ ꓠꓹ ꓚꓳ ꓫꓬꓼ ꓟꓽ ꓢꓷ꓿ ꓮ ꓟ ꓬꓲꓻ ꓙꓬ ꓧꓳꓸ ꓡ꓾ ꓪꓴꓸ ꓕꓽ ꓢꓲ ꓫꓵꓽ ꓧꓳꓸ ꓡ꓾ ꓪꓴꓸ ꓕꓽ ꓢꓲ ꓣꓳꓽ ꓓꓳ ꓡ ꓕꓱ ꓡꓱ ꓡꓽ ꓪ ꓫꓵꓽ ꓥꓳ꓿ ꓠꓬꓲꓸ ꓟꓲ ꓣꓳꓽ ꓚꓱꓹ ꓢꓲ ꓒꓽ ꓬꓰ-ꓢꓴ ꓥ ꓟꓲ ꓬꓲ ꓙꓳꓽ ꓐꓬ ꓗꓪ ꓗꓸ ꓗꓷ ꓠꓬ ꓐꓯ ꓕꓯ ꓠꓱ ꓖꓴꓽ ꓮꓽ ꓡ ꓡꓯꓼ ꓓꓵꓽ ꓘꓴ ꓗꓪ ꓥ ꓠꓱ ꓖꓴꓽ ꓠꓲꓹ ꓟ ꓔꓱꓹ ꓔꓱꓹ ꓗꓪ ꓗꓸ ꓩꓴ ꓡ ꓪ꓿ ꓢꓲꓽ ꓕꓳ ꓢꓲꓽ ꓛꓬ ꓟꓶ ꓙꓳ ꓙꓳ ꓕꓽ ꓔ ꓢꓲ ꓙꓵꓽ ꓩꓴ ꓡ ꓕꓽ ꓟꓯꓼ ꓒ ꓠꓲꓹ ꓕꓱ ꓡꓱ ꓙꓵꓽ ꓡ ꓕꓽ ꓬꓲꓻ ꓙꓬ ꓟ ꓠꓽ ꓬꓲꓻ ꓙꓬ ꓟ ꓬꓲ ꓫꓱꓹ ꓫꓱ꓾ ꓫꓵꓽ ꓟ ꓠꓽ ꓫꓵꓽ ꓟ ꓬꓲ ꓫꓱꓹ ꓫꓱ ꓕꓲ ꓡꓰ ꓐꓰ ꓕꓲ ꓪꓺꓼ ꓟꓽ ꓔ ꓞꓰꓳ ꓙꓳ ꓟꓲ ꓓ ꓟꓲ ꓐꓱ ꓖꓰ ꓖꓴ ꓪ ꓐꓯ꓿ ꓳ ꓟ ꓠꓬ ꓚꓵ ꓚꓵ ꓢꓯꓼ ꓟꓬ ꓞꓷꓹ ꓗꓷ ꓟ ꓗꓸ ꓚꓵ ꓥ ꓡꓳ꓿ ꓫꓵꓽ ꓐꓰ ꓬꓲꓻ ꓙꓬ ꓟꓽ ꓐꓱ ꓡ ꓢꓲ ꓫꓵꓽ ꓓꓰꓽ ꓓꓳ ꓡ ꓥꓳ ꓐꓯ ꓬꓲ ꓛꓲ ꓒꓯꓹ ꓲꓽ ꓠꓽ ꓔ ꓮ ꓡꓲ ꓖꓶ ꓬꓲ ꓢꓯꓼ ꓟꓬ ꓟꓽ ꓞꓷꓹ ꓧꓳ ꓬꓰ ꓢꓲ ꓐꓯ ꓟ ꓥ ꓡꓳ꓿ ꓖꓳ ꓡꓱ ꓥ ꓟꓲ ꓬꓰ-ꓢꓴ ꓠꓬ ꓣꓳ ꓐꓱ ꓢꓯꓼ ꓟꓬ ꓞꓷꓹ ꓗꓷ ꓢꓲ ꓫꓵꓽ ꓐꓰ ꓬꓲꓻ ꓙꓬ ꓬꓰ-ꓢꓴ ꓬꓲ ꓕꓱ ꓡꓱ ꓣꓳ ꓔꓯ ꓦꓵꓻ ꓡ ꓟ ꓑꓶꓸ ꓓꓴ ꓮ ꓟ ꓡꓰ ꓤ ꓠꓱ ꓦꓵꓻ ꓢꓲ ꓤ ꓠꓱ ꓢꓯꓸ ꓡ ꓟ ꓡꓰ ꓐꓰ ꓬꓰ-ꓢꓴ ꓢꓯꓼ ꓟꓬ ꓞꓷꓹ ꓢꓯꓼ ꓟꓬ ꓑ ꓡ ꓢꓲ ꓣꓳ ꓔꓯ ꓦꓵꓻ ꓡ ꓕꓯ ꓣꓳ ꓪꓴ-ꓢ ꓤ ꓠꓱ ꓒꓬꓱꓼ ꓡ꓿ ꓙꓲ-ꓢꓴ ꓔꓯ ꓠꓲꓹ ꓠꓵ ꓗꓴꓸ ꓢꓴ ꓪꓴ-ꓢ ꓔꓯ ꓙꓳ ꓒꓵꓽ ꓗꓴꓸ ꓢꓴ ꓪꓴ-ꓢ ꓤ ꓠꓱ ꓒꓬꓱꓼ ꓡ ꓟ ꓠꓬ ꓬꓰ-ꓢꓴ ꓬꓲ ꓢꓯꓼ ꓟꓬ ꓪꓴꓸ ꓠꓬꓲ ꓬꓲ ꓫꓵꓽ ꓧꓳꓸ ꓗꓷ ꓪꓴꓸ ꓠꓬꓲ ꓥ ꓪ꓿ ꓖꓳ ꓠꓬꓲ ꓮ ꓟ ꓠꓵ ꓠꓲꓹ ꓔꓯ ꓓꓵꓽ ꓙ ꓛꓲˍ ꓟ ꓡꓰ ꓐꓰ ꓮ ꓟ ꓡꓰ ꓐꓰ ꓢꓪꓸ ꓢꓲ ꓣꓳ ꓢꓲ ꓒꓽ ꓬꓰ-ꓢꓴ ꓠꓬ ꓕꓲ ꓟꓲ ꓠꓯꓸ ꓟ ꓐꓱ ꓶ ꓟ ꓠꓬ ꓢꓯꓼ ꓟꓬ ꓞꓷꓹ ꓗꓷ ꓢꓲ ꓠꓲ ꓬꓲ ꓫꓵꓽ ꓧꓳꓸ ꓗꓷ ꓪ ꓐꓯˍ ꓟ ꓔꓯ ꓟꓳꓸ ꓣꓳ ꓓꓵꓽ ꓙ ꓢꓲ ꓠꓲ ꓬꓲ ꓡꓰ ꓬꓲ ꓔ ꓟ ꓘꓶꓽ ꓫꓵꓽ ꓕꓱ ꓟ ꓣꓳ ꓤ ꓕꓯ ꓥ ꓟꓲ ꓑ ꓑ ꓠꓬ ꓢꓲ ꓒꓽ ꓥꓪ ꓐꓱ ꓶ ꓫꓸ ꓙꓵ ꓗꓷ ꓟ ꓥꓳ꓾ ꓡꓳ ꓗꓷ ꓠꓬ ꓢꓯꓼ ꓟꓬ ꓖꓶ ꓗꓷ ꓟ ꓥꓳ ꓐꓰ ꓚꓲꓸ ꓟꓶ ꓢꓲ ꓣꓳ ꓤ ꓕꓯ ꓠꓲ ꓠꓴ ꓐꓱ ꓶ ꓥꓪ ꓐꓱ ꓶ ꓮꓸ ꓓꓲꓽ ꓶ ꓛꓳˍ ꓟ ꓟꓴꓽ ꓗꓪ ꓞꓳ ꓤ ꓒꓬꓱꓼ ꓡ ꓓꓴ ꓕꓲ ꓞꓲꓼ ꓕꓲ ꓑ ꓪꓴ-ꓢ ꓐꓰ ꓔꓬ ꓓꓴ ꓥ꓿ ꓕꓱ ꓟ ꓔꓯ ꓬꓲ ꓜꓲ ꓟꓽ ꓓꓵꓽ ꓙ ꓙ ꓜꓽ ꓗꓷ ꓥꓳ ꓐꓯ ꓠꓬ ꓪꓴ-ꓢ ꓦꓶꓽ ꓠꓲꓹ ꓬꓯꓼ ꓡ ꓓꓴ ꓚꓱꓹ ꓥ ꓐꓯ ꓢꓲ ꓠꓲ ꓢꓯꓼ ꓖꓶˍ ꓟ ꓕꓱ ꓗꓪ ꓥꓳ꓿ ꓟꓸ ꓕꓽ ꓟꓲꓽ ꓙ ꓢꓴ ꓡꓯꓼ ꓫꓵ ꓡ ꓕꓱ ꓗꓪ ꓙꓳ ꓪꓽ ꓘꓴˍ ꓥꓳ꓿ ꓥꓪ ꓠꓴꓽ ꓐꓹ ꓐ ꓪꓴ-ꓢ ꓳ꓾ ꓠꓴ ꓔꓯ ꓮꓽ ꓘꓶꓸ ꓫꓸ ꓟ ꓐꓯ ꓖꓴ ꓟꓽ ꓓ꓿ ꓥꓪ ꓠꓴꓽ ꓔꓯ ꓮ ꓟ ꓖꓶ ꓡ ꓢꓲ ꓠꓲ ꓮ ꓟ ꓗꓪ ꓚꓳ ꓥꓪ ꓠꓴꓽ ꓢꓯꓼ ꓟꓬ ꓙꓳ ꓡ ꓪ꓿ ꓖꓳ ꓟ ꓐꓰ ꓕꓲ ꓡꓰ ꓥꓪ ꓠꓴꓽ ꓐꓹ ꓐ ꓪꓴ-ꓢ ꓟꓴꓽ ꓗꓪ ꓞꓳ ꓤ ꓮꓽ ꓐꓽ ꓤ ꓒꓬꓱꓼ ꓡ ꓠꓹ ꓟ ꓠꓬ ꓤ ꓔꓲ ꓬꓰ-ꓢꓴ ꓢꓯꓼ ꓟꓬ ꓫꓵꓽ ꓧꓳꓹ ꓗꓷ ꓟ ꓑꓶꓸ ꓓꓴ ꓢꓯꓼ ꓟꓬ ꓞꓷꓹ ꓗꓷ ꓟ ꓑꓶꓸ ꓓꓴ ꓥꓪ ꓠꓴꓽ ꓢꓯꓼ ꓟꓬ ꓬꓲ ꓛꓲ ꓢꓯꓼ ꓟꓬ ꓑ ꓡ ꓠꓬꓲ ꓥꓪ ꓠꓴꓽ ꓠꓴ ꓤ ꓠꓴ ꓠꓱ ꓒꓬꓱꓼ ꓡ ꓓꓴ ꓟ ꓥꓳ꓿ ꓖꓳ ꓡꓱ ꓠꓬꓲ ꓕꓲ ꓕꓲ ꓑꓹ ꓗꓪ ꓟꓲꓽ ꓙ ꓢꓴ ꓡꓯꓼ ꓒꓯꓹ ꓗꓪ ꓔꓯꓹ ꓔ ꓟ ꓑꓸ ꓑꓸ ꓠꓬ ꓠꓴ ꓖꓳ ꓓꓱ ꓮ ꓡꓲ ꓛꓲ ꓫꓸ ꓙꓵ ꓗꓷ ꓟ ꓥꓪ ꓠꓴꓽ ꓐꓱ ꓶ ꓥꓳ꓿ ꓟꓲꓽ ꓙ ꓢꓴ ꓡꓰ ꓔꓯꓹ ꓔ ꓟ ꓡꓴ ꓗꓶꓸ ꓠꓬ ꓠꓴ ꓫꓵꓽ ꓧꓳꓹ ꓗꓷ ꓢꓲ ꓢꓯꓼ ꓟꓬ ꓑ ꓗꓷ ꓢꓲ ꓥꓪ ꓠꓴꓽ ꓔꓯ ꓛꓬꓻ ꓟꓵꓽ ꓗꓪ ꓐꓰ ꓚꓬꓴ ꓙ ꓡ ꓠꓬꓲ ꓫꓸ ꓟꓳ꓿ ꓣꓳ ꓤ ꓣꓳ ꓓꓳ ꓢꓴ ꓮ ꓡꓲ ꓕꓲ ꓣꓳ ꓥ ꓟꓲ ꓠꓴ ꓔꓯ ꓫꓸ ꓟꓳ ꓠꓲꓹ ꓑꓶꓸ ꓓꓴ꓾ ꓠꓴ ꓔꓯ ꓠꓲꓹ ꓠꓵ ꓑꓶꓸ ꓓꓴ ꓣꓳ ꓤ ꓢꓴ ꓒꓬꓱꓼ ꓡ ꓠꓹ ꓟ ꓠꓴ ꓠꓲꓹ ꓬꓰ ꓙ ꓡꓯ꓿ ꓐꓹ ꓐ ꓪꓴ-ꓢ ꓥꓪ ꓠꓴ ꓟꓲ ꓠꓯ ꓗꓪ ꓢꓯꓸ ꓔꓬ ꓟ ꓦꓬꓼ ꓠꓬꓲ ꓗꓪ ꓫꓸ ꓕꓱ ꓓꓵꓽ ꓙ ꓠꓲꓹ ꓟ ꓪꓴꓸ ꓠꓶꓸ ꓚꓳˍ ꓟ ꓙꓵꓽ ꓗꓪ ꓥ ꓟꓲ ꓠꓴ ꓠꓲꓹ ꓡꓶꓽ ꓔꓯ ꓜꓯꓻ ꓟꓽ ꓙꓳˍ ꓟ ꓓꓵꓽ ꓙ ꓗꓷˍ ꓟ ꓟꓬꓽ ꓙꓵ ꓔꓯˍ ꓟꓲ ꓐꓹ ꓐꓽꓳ ꓖꓼ ꓖꓶ ꓡꓯ꓿ ꓖꓳ ꓡꓱ ꓢꓲ ꓥ ꓠꓴ ꓟꓽ ꓧꓪꓸ ꓛꓲˍ ꓟ ꓔꓯˍ ꓟꓲ ꓢꓲꓽ ꓫꓬ ꓟ ꓡꓰ ꓡꓵꓹ ꓔꓴ ꓖꓶ ꓡ ꓢꓲ ꓥꓪ ꓠꓴ ꓝꓴꓲ ꓠꓬ ꓕꓲ ꓠꓬꓲ ꓕꓯꓽ ꓢꓲ ꓕꓲ ꓠꓬꓲ ꓠꓲꓹ ꓡꓶꓸ ꓢꓲꓽ ꓡꓶꓸ ꓢꓲ ꓟꓲꓽ ꓙꓬ ꓙꓰ ꓐ ꓡ ꓝꓲ ꓠꓴ ꓔꓯ ꓫꓸ ꓟꓳ꓿ ꓕꓱ ꓕꓲ ꓙꓵꓹ ꓗꓪ ꓘꓶꓽ ꓫꓵꓽ ꓑꓶ ꓖꓶ ꓤ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿